ꓢꓲ ꓒꓽ ꓠꓯꓸꓼ ꓗꓪ ꓠꓲꓹ ꓠꓵˍ ꓟ ꓣꓳꓽ ꓡꓰ ꓢꓴ ꓬꓲꓼ ꓤ ꓠꓬꓲ ꓤ ꓐꓴ ꓔꓯ ꓬꓰ-ꓢꓴ ꓢꓲ ꓒꓽ ꓠ ꓫꓸ ꓖꓶˍ ꓟ ꓞꓳ ꓠ ꓠꓬꓲꓽ ꓞꓲ ꓢ ꓣꓳ ꓙꓳˍ ꓟ ꓗꓪ ꓐꓰ ꓝꓮꓲ ꓠ ꓐꓽ 19 ꓬꓰ-ꓢꓴ ꓢꓲ ꓒꓽ ꓠ ꓫꓸ ꓖꓶˍ ꓟ ꓞꓳ ꓠ ꓠꓬ ꓔ ꓟ ꓧꓳꓽ ꓓꓲꓽ ꓢꓴ ꓞꓲ ꓣꓳ ꓔꓯ ꓠ ꓫꓸ ꓖꓶˍ ꓟ ꓚ ꓟꓲꓽ ꓥ ꓡꓳ꓿ ꓬꓰ-ꓢꓴ ꓠꓬ ꓙꓲ-ꓣꓴ-ꓢꓲ-ꓡꓲ ꓗꓪ ꓙꓰˍ ꓕꓯ ꓢ-ꓟ-ꓡꓲ ꓐꓰ ꓖ-ꓡꓲ-ꓡꓲ ꓟꓬꓱꓽ ꓫꓸ ꓗ ꓗꓪ ꓗꓳꓸ ꓬꓰˍ ꓡꓳ꓿ ꓖꓳ ꓡꓱ ꓢꓲ ꓘꓹ ꓕꓲ ꓘꓹ ꓗꓪ ꓓꓵꓽ ꓙꓰˍ ꓕꓯ ꓔ ꓟ ꓧꓳꓽ ꓓꓲꓽ ꓢꓴ ꓞꓲ ꓣꓳ ꓠꓲ ꓬꓰ-ꓢꓴ ꓢꓲ ꓒꓽ ꓠꓬ ꓔꓳꓹ ꓜꓳˍ ꓡꓳ꓿ ꓬꓲ ꓪꓽ ꓠꓬ ꓶꓽ ꓤ ꓗꓪ ꓐꓰ ꓬꓰ-ꓢꓴ ꓔꓯ ꓢꓯꓼ ꓓꓽ ꓟ ꓐꓰ ꓘꓴꓽ ꓢꓲ ꓠꓲ ꓟꓸ ꓒꓳꓹ ꓬꓰ-ꓢꓴ ꓥꓪ ꓠꓴꓽ ꓔꓯ ꓫꓱꓸ ꓤ ꓡꓯ ꓐꓰ ꓐꓯˍ ꓡꓳ꓿ ꓬꓰ-ꓢꓴ ꓡꓳꓸ ꓟꓳ ꓖꓶ ꓠꓬ ꓬꓲ ꓪꓽ ꓔꓯ ꓠꓴ ꓪꓽ ꓖꓳ ꓓꓱ ꓔꓲ ꓒ ꓔꓯ ꓟꓳꓸ ꓖꓶ ꓬꓰ ꓐꓰ ꯊꓱꓼ ꓡꓰ ꓐꓯ ꓖꓶˍ ꓡꓳ꓿ ꓬꓲ ꓪꓽ ꓠꓬ ꓬꓰ-ꓢꓴ ꓐꓯ ꓘꓶ ꓔꓯ ꓠ ꓠꓹ ꓢꓲ ꓠꓲ ꓬꓲ ꓪꓽ ꓬꓲ ꓖꓳ ꓡꓱ ꓙꓰ ꓔꓬ ꓕꓯ ꓔ ꓟ ꓧꓴ ꓠꓻ ꓫꓬꓻ ꓡꓰˍ ꓡꓳ꓿ ꓠꓻ ꓓꓴ ꓓꓻ ꓬꓰˍ ꓡꓳ꓿ ꓬꓲ ꓪꓽ ꓞꓲ ꓣꓳ ꓘꓴꓽ ꓠꓯꓸꓼ ꓗꓪ ꓐꓰ ꓕꓲ ꓣꓳ ꓠꓬ ꓬꓲ ꓘꓴꓽ ꓠꓯꓸꓼ ꓗꓪ ꓠꓻ ꓓꓴ ꓓꓻ ꓬꓰˍ ꓟ ꓢꓷꓸ ꓬꓰˍ ꓕꓯ ꓞꓼ ꓐꓰ ꓒꓳꓹ ꓬꓲꓼ ꓡ ꓢꓲ ꓠꓲ ꓬꓰ-ꓢꓴ ꓢꓲ ꓒꓽ ꓔꓯ ꓢꓯꓼ ꓓꓽ ꓟ ꓗꓪ ꓐꓰ ꓫꓸ ꓟꓳ ꓐꓰ ꓫꓱꓸ ꓖꓶ ꓓꓳꓹ ꓟꓴ ꓟꓲ ꓓꓳꓽ ꓖꓶˍ ꓡꓳ꓿ ꓬꓰ-ꓢꓴ ꓔꓯ ꓫꓸ ꓟꓳ ꓐꓰ ꓒꓳꓹ ꓬꓲꓼ ꓡ ꓢꓲ ꓠꓲ ꓐꓯ ꓢꓴ ꓖꓳ ꓕꓲ ꓣꓳ ꓠꓬ ꓢ-ꓟ-ꓡꓲ ꓐꓴꓽ ꓒ ꓞꓳ ꓫꓵꓽ ꓥ ꓡꓳ꓿ ꓖꓳ ꓕꓯ ꓬꓰ-ꓢꓴ ꓠꓬ ꓓꓻ ꓡꓰ ꓢꓴ ꓠꓬ ꓞꓲ ꓣꓳ ꓟꓽ ꓥ ꓡ꓿ ꓠꓱꓸ ꓐꓯꓼ ꓗꓴꓸ ꓣꓳ ꓟ ꓠꓬ ꓮ ꓡꓲ ꓗꓪ ꓙꓰ ꓖꓶˍ ꓡ ꓐꓰ ꓬꓰ-ꓢꓴ ꓢꓲ ꓒꓽ ꓠꓬ ꓠ ꓠꓬꓲˍ ꓡꓳ꓿ ꓐꓴꓽ ꓒ ꓕꓱ ꓕꓲ ꓣꓳ ꓠꓬ ꓬꓲꓼ ꓡ ꓢꓲ ꓠꓲ ꓬꓰ-ꓢꓴ ꓢꓲ ꓒꓽ ꓔꓯ ꓫꓸ ꓟꓳ ꓐꓯ ꓗꓴˍ ꓡꓳ꓿ ꓬꓲ-ꓢꓷ-ꓡꓰ ꓞꓳ ꓫꓵꓽ ꓗꓴꓸ ꓣꓳ ꓖꓳ ꓟ ꓠꓬ ꓠꓻ ꓓꓴ ꓓꓻ ꓬꓰ ꓕꓯ ꓪꓴ-ꓢ ꓦ ꓡꓱ ꓢꓴ ꓥ ꓡꓳ꓿ ꓖꓳ ꓡꓱ ꓥ ꓟꓲ ꓬꓲꓼ ꓡ ꓢꓲ ꓠꓲ ꓠꓻ ꓓꓴ ꓓꓻ ꓬꓰˍ ꓟ ꓔꓯ ꓫꓸ ꓟꓳ ꓐꓰ ꓬꓰ-ꓢꓴ ꓢꓲ ꓒꓽ ꓔꓯ ꓟꓽ ꓐꓯ ꓡ꓿ ꓟꓽ ꓑꓶꓸ ꓓꓴ ꓬꓰ-ꓢꓴ ꓢꓲ ꓒꓽ ꓠꓬ ꓚꓱꓹ ꓬꓲꓼ ꓡ ꓢꓴ ꓬꓰ-ꓢꓴ ꓢꓲ ꓒꓽ ꓔꓯ ꓫꓸ ꓟꓳ ꓐꓯ ꓢꓴ ꓢ-ꓟ-ꓡꓲ ꓡ ꓞꓳ ꓖꓳ ꓕꓲ ꓣꓳ ꓔꓯ ꓬꓲ ꓔꓯ ꓔꓴ ꓢꓲ ꓙꓰ ꓦ ꓠꓴ ꓙꓵꓻ ꓠꓲꓹ ꓡꓰ ꓠꓴ ꓔꓯ ꓚꓬꓴ ꓖꓳ ꓐꓯ ꓖꓶˍ ꓡꓳ꓿ ꓚ ꓟꓲꓽ ꓕꓱ ꓟ ꓗꓪ ꓐꓰ ꓠꓬꓲꓸ ꓠꓬꓲ ꓣꓳ ꓪꓴ-ꓢ ꓦ ꓡꓱ ꓢꓴ ꓦ ꓗꓪ ꓢꓳ ꓣꓴ ꓠꓹ ꓟ ꓐꓱ ꓶ ꓠꓱ ꓠꓲꓹ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓟ ꓠꓬ ꓔ ꓟ ꓧꓴ ꓓꓰꓽˍ ꓟ ꓠꓻ ꓫꓵꓽ ꓕꓱ ꓟ ꓠꓬ ꓖꓳ ꓦꓬꓼ ꓠꓬꓲ ꓗꓪ ꓠꓯ ꓞꓲꓼ ꓟꓽ ꓙꓳ꓿ ꓮ ꓟꓶ ꓦꓬꓼ ꓠꓬꓲ ꓗꓪ ꓠꓬ ꓪꓴ-ꓢ ꓣꓱꓽ ꓛꓰ ꓗꓪ ꓐꓰ ꓟꓲ ꓠꓯ ꓢꓲ ꓠꓲ ꓪꓴ-ꓢ ꓡꓰ ꓡꓴꓽ ꓖꓶ ꓢꓲ ꓠꓲ ꓓꓻ ꓬꓰˍ ꓟ ꓠꓯ ꓞꓲꓼ ꓙꓳˍ ꓡꓳ꓿ ꓖꓳ ꓦꓬꓼ ꓠꓬꓲ ꓗꓪ ꓠꓬ ꓠꓯ ꓞꓲꓼ ꓟꓽ ꓙꓳ꓿ ꓖꓳ ꓟ ꓑꓶꓸ ꓓꓴ ꓬꓲ ꓪꓽ ꓐꓱ ꓶ ꓠꓬ ꓫꓸ ꓔꓳ ꓓꓴ ꓠꓲꓹ ꓟ ꓫꓸ ꓓꓴ꓿ ꓖꓳ ꓟ ꓑꓶꓸ ꓓꓴ ꓬꓲ ꓪꓽ ꓐꓱ ꓶ ꓠꓬ ꓠꓲꓹ ꓟ ꓫꓸ ꓓꓴ ꓪꓴꓽ ꓦꓶ ꓓꓴ ꓓꓽ ꓟ ꓥ ꓡꓳ꓿ ꓖꓳ ꓡꓱ ꓥ ꓟꓲ ꓬꓰ-ꓢꓴ ꓢꓲ ꓒꓽ ꓠꓲ ꓔꓳꓹ ꓜꓳꓽˍ ꓕꓯ ꓬꓰ-ꓢꓴ ꓢꓲ ꓒꓽ ꓔꓯ ꓫꓱꓸ ꓤ ꓡꓰ ꓐꓰ ꓬꓲ ꓪꓽ ꓓꓰꓽˍ ꓕꓯ ꓬꓰ-ꓢꓴ ꓢꓲ ꓒꓽ ꓥ ꓟꓲ ꓬꓲ ꓪꓽ ꓔꓯ ꓫꓱꓸ ꓤ ꓢꓲ ꓠꓲ ꓠꓻ ꓓꓴ ꓫꓬꓹ ꓖꓶˍ ꓟ ꓡꓰ ꓐꓰ ꓠꓬꓲꓸ ꓠꓬꓲ ꓣꓳꓽ ꓥ ꓟꓲ ꓣꓳꓽ ꓘꓴꓽ ꓠꓯꓸꓼ ꓗꓪ ꓟꓲ ꓠꓯ ꓢꓷꓸ ꓠꓲꓸ ꓗꓪ ꓐꓰ ꓫꓬꓹ ꓟꓽ ꓓ ꓟ ꓠꓻ ꓓꓴ ꓫꓵꓽ ꓪꓴ ꓟꓲ ꓠꓯ ꓗꓪ ꓟ ꓪꓴꓽ ꓧꓶ ꓓꓴ ꓠꓲꓹ ꓟ ꓫꓸ ꓓꓴ ꓮ ꓡꓲ ꓫꓵꓽ ꓙꓱꓽ ꓘꓶꓽ ꓔꓳꓹ ꓜꓳꓽ ꓔꓬ ꓡ꓿ ꓬꓰ-ꓢꓴ ꓢꓲ ꓒꓽ ꓠꓬ ꓠꓻ ꓫꓬꓹ ꓖꓶ ꓢꓴ ꓢꓲ ꓒꓽ ꓥ ꓡꓳ ꓐꓰ ꓠꓴꓽ ꓠꓲꓹ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓬꓰ-ꓢꓴ ꓢꓲ ꓒꓽ ꓟꓽ ꓫꓬꓹ ꓐ ꓡ ꓟ ꓠꓻ ꓫꓵꓽ ꓟꓽ ꓙꓳ꓿ ꓬꓰ-ꓢꓴ ꓢꓲ ꓒꓽ ꓠꓬ ꓠꓻ ꓫꓬꓹ ꓖꓶ ꓐ ꓡ ꓢꓴ ꓢꓲ ꓒꓽ ꓓꓽ ꓟ ꓥ ꓡꓳ꓿ ꓬꓰ-ꓢꓴ ꓢꓲ ꓒꓽ ꓔꓯ ꓡꓯ꓾ ꓬꓰ-ꓢꓴ ꓢꓲ ꓒꓽ ꓔꓯ ꓥꓳ ꓡꓳꓸ ꓡꓯ ꓐꓰ ꓬꓰ-ꓢꓴ ꓢꓲ ꓒꓽ ꓔꓯ ꓓꓰꓽ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓻ ꓐꓽ ꓠꓬꓲꓽ ꓗꓪ ꓐꓰ ꓬꓳ-ꓦ ꓗꓪ ꓢꓳ ꓣꓴ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓟ ꓠꓬ ꓔ ꓟꓽ ꓩꓴ ꓓꓲ ꓢꓴ ꓕꓲ ꓣꓳ ꓐꓰ ꓐꓯ ꓕꓯ ꓠꓬ ꓡ ꓞꓳ ꓗꓳ ꓡꓳ ꓗꓪ ꓔꓬ ꓟꓽ ꓓ꓿ ꓖꓳ ꓦꓬꓼ ꓠꓬꓲ ꓗꓪ ꓔ ꓟꓽ ꓩꓴ ꓓꓲ ꓢꓴ ꓮ ꓟꓶ ꓦꓬꓼ ꓠꓬꓲ ꓗꓪ ꓥ ꓟꓲ ꓔ ꓟꓽ ꓩꓴ ꓓꓲ ꓢꓴ ꓐꓴ ꓔꓯ ꓠꓬ ꓡ ꓞꓳ ꓗꓳ ꓡꓳ ꓗꓪ ꓐꓰ ꓖꓼ ꓓꓳˍ ꓡꓳ꓿ ꓬꓲ ꓠꓬ ꓢꓯꓼ ꓪꓽ ꓮ ꓘꓶ ꓛꓲ ꓙꓳˍ ꓥ ꓟꓲ ꓔ ꓟꓽ ꓩꓴ ꓓꓲ ꓢꓴ ꓕꓲ ꓣꓳ ꓥ ꓟ ꓑꓶꓸ ꓓꓴ ꓟꓲꓽ ꓥ ꓟꓲ ꓟꓽ ꓬꓰ ꓪ꓿ ꓢꓴ ꓡꓰ ꓖꓶ ꓜꓽ ꓢꓲ ꓠꓲ ꓜꓽ ꓪ ꓟ ꓓꓲꓽ ꓤ ꓠꓹ ꓟ ꓙꓱꓽ ꓘꓶꓽ ꓕꓲ ꓫꓵꓽ ꓟꓶ ꓬꓰˍ ꓟ ꓡ ꓞꓳ ꓡꓰ ꓐꓰ ꓓꓲꓽ ꓤ ꓓꓴ ꓗꓷ ꓬꓰˍ ꓡꓳ꓿ ꓢꓴ ꓡꓰ ꓫꓱꓸ ꓤ ꓢꓲ ꓠꓲ ꓡꓯꓼ ꓤ ꓪˍ ꓟ ꓙꓱꓽ ꓘꓶꓽ ꓟꓶˍ ꓟ ꓔ ꓟꓽ ꓩꓴ ꓓꓲꓽˍ ꓟ ꓠꓻ ꓫꓵꓽ ꓕꓲ ꓫꓵꓽ ꓥ ꓡꓳ꓿ ꓚꓲ ꓛꓬ ꓕꓲ ꓦꓲ ꓡ ꓞꓳ ꓠꓲ ꓥ ꓟꓲ ꓕꓲ ꓡꓰ ꓟꓽ ꓔꓬ ꓪ꓿ ꓡꓳ ꓒꓱ ꓬꓲ ꓐꓽ ꓗꓪ ꓓꓳ ꓬꓰ ꓢꓲ ꓠꓲ ꓡꓳ ꓒꓱ ꓬꓲ ꓐꓽ ꓗꓪ ꓔꓬ ꓓꓴꓽ ꓗꓷ ꓬꓰˍ ꓡꓳ꓿ ꓠꓬꓲꓸ ꓠꓬꓲ ꓣꓳꓽ ꓗꓳ ꓡꓳ ꓗꓪ ꓥ ꓟꓲ ꓔ ꓟꓽ ꓩꓴ ꓓꓲ ꓢꓴ ꓡꓰ ꓐꓰ ꓠꓲꓹ ꓟ ꓫꓸ ꓪꓴꓽ ꓧꓶ ꓢꓲ ꓠꓲ ꓢꓴ ꓡꓰ ꓠꓬꓲ ꓟꓽ ꓟꓵ꓾ ꓢꓴ ꓠꓲ ꓙꓻ ꓡꓯꓽ ꓘꓳ ꓟꓽ ꓓ꓾ ꓢꓴ ꓗꓳ ꓡꓳ ꓗꓪ ꓟꓽ ꓦꓰꓼ ꓐ ꓡ꓾ ꓢꓴ ꓡꓰ ꓶꓹ ꓡꓳ ꓢꓲ ꓠꓲ ꓡ ꓞꓳ ꓗꓳ ꓡꓳ ꓗꓪ ꓟꓽ ꓔꓬ ꓑꓶꓸ ꓠꓲꓹ ꓟ ꓫꓸ ꓪꓴꓽ ꓧꓶ ꓓꓴ ꓔꓳꓹ ꓜꓳꓽ ꓔꓬ ꓢꓴ ꓟꓽ ꓩꓴ ꓓꓲꓽˍ ꓟ ꓡ ꓞꓳ ꓡꓰ ꓐꓰ ꓠꓲꓹ ꓟ ꓫꓸ ꓪꓴꓽ ꓧꓶ ꓢꓲ ꓠꓲ ꓔꓳꓹ ꓜꓳꓽ ꓔꓬ ꓢꓴ ꓐꓴ ꓔꓯ ꓥ ꓟꓲ ꓪꓴ-ꓢ ꓐꓯ ꓘꓶꓽ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓬꓰ-ꓢꓴ ꓢꓲ ꓒꓽ ꓠꓲ ꓠꓴ ꓔꓳꓹ ꓜꓳꓽ ꓠꓲ꓾ ꓬꓰ-ꓢꓴ ꓢꓲ ꓒꓽ ꓔꓯ ꓠꓴ ꓦ ꓡꓱ ꓐꓳ ꓢꓲ ꓙꓵꓻ ꓠꓲ ꓐꓰ ꓐꓯ ꓕꓯ ꓠꓬ ꓬꓰ-ꓢꓴ ꓢꓲ ꓒꓽ ꓠꓬ ꓠꓴ ꓘꓴꓽ ꓠꓯꓸꓼ ꓗꓪ ꓔꓬ ꓡ ꓢꓲ ꓠꓲ ꓠꓴ ꓘꓴꓽ ꓠꓯꓸꓼ ꓗꓪ ꓐꓰ ꓪꓴ-ꓢ ꓟꓲꓽ ꓬꓰ ꓡ ꓕꓯ ꓠꓬ ꓢꓴ ꓡꓰ ꓠꓴ ꓔꓯ ꓶꓹ ꓡꓳ ꓖꓶˍ ꓥ ꓟꓲ ꓝꓮꓲ ꓕꓲ ꓧꓪ ꓪꓴ-ꓢ ꓠꓬ ꓠꓴ ꓔꓯ ꓶꓹ ꓡꓳ ꓖꓶ ꓢꓴ ꓟꓲꓸ ꓙꓽ ꓗꓪ ꓜꓽ ꓲ ꓓꓴ ꓫꓬꓹ ꓖꓶ ꓢꓲ ꓠꓲ ꓠꓴ ꓔꓯ ꓧꓪꓸ ꓬꓰˍ ꓟ ꓒꓯꓼ ꓟꓲ ꓓꓳꓽ ꓙꓳˍ ꓟ ꓒꓯꓼ ꓔꓶ ꓖꓶ ꓐ ꓡ ꓢꓴ ꓬꓰ-ꓢꓴ ꓢꓲ ꓒꓽ ꓥ ꓡꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓸ ꓐ ꓢ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓟ ꓠꓬ ꓔ ꓟ ꓧꓴ ꓓꓰ ꓢꓴ ꓞꓲ ꓣꓳ ꓔꓯ ꓔꓲ ꓒ ꓔꓯ ꓙꓰ ꓠꓹ ꓟ ꓐꓱ ꓶ ꓬꓲ ꓪꓽ ꓔꓯ ꓕꓵꓼ ꓪ ꓖꓶ ꓩꓴ ꓖꓶˍ ꓡꓳ꓿ ꓮꓸ ꓫꓵ ꓔ ꓠꓲ ꓬꓰ-ꓢꓴ ꓢꓲ ꓒꓽ ꓠꓬ ꓕꓱ ꓡꓱ ꓕꓵꓼ ꓪ ꓖꓶˍ ꓡꓳ꓿ ꓖꓳ ꓦꓬꓼ ꓠꓬꓲ ꓗꓪ ꓠꓬ ꓠꓻ ꓓꓴ ꓓꓻ ꓬꓰˍ ꓟꓽ ꓓꓻ ꓬꓰˍ ꓐꓰ ꓧꓪ ꓟꓲ ꓠꓬꓲ ꓢꓴ ꓠꓬ ꓔꓲ ꓒ ꓥ ꓡꓳ꓿ ꓖꓳ ꓟ ꓑꓳꓸ ꓓꓴ ꓬꓲ ꓪꓽ ꓔꓯ ꓬꓰ-ꓢꓴ ꓢꓲ ꓒꓽ ꓕꓵꓼ ꓪ ꓖꓶ ꓩꓴ ꓖꓶˍ ꓕꓯ ꓬꓲ ꓪꓽ ꓞꓲ ꓣꓳ ꓠꓬ ꓬꓰ-ꓢꓴ ꓢꓲ ꓒꓽ ꓐꓯˍ ꓟ ꓐꓯ ꓘꓶ ꓔꓯ ꓙꓵꓻ ꓢꓲ ꓠꓲ ꓬꓲ ꓪꓽ ꓠꓬ ꓙꓰˍ ꓡꓳ꓿ ꓕꓱ ꓡꓱ ꓙꓰ ꓔꓬ ꓕꓯ ꓬꓲ ꓪꓽ ꓠꓻ ꓓꓴ ꓠꓬ ꓓꓻ ꓬꓰˍ ꓡꓳ꓿ ꓖꓳ ꓟ ꓡꓰ ꓐꓰ ꓠꓬꓲꓸ ꓠꓬꓲ ꓣꓳ ꓦꓬꓼ ꓠꓬꓲ ꓗꓪ ꓥ ꓟꓲ ꓪꓴ-ꓢ ꓐꓯ ꓘꓶ ꓔꓯ ꓙꓵꓻ ꓢꓲ ꓠꓲ ꓪꓴ-ꓢ ꓐꓯ ꓘꓶ ꓔꓯ ꓛꓳ ꓫꓱꓽ ꓔꓬ ꓠꓲ ꓐꓰ ꓐꓯ ꓕꓯ ꓠꓬ ꓣꓳ ꓘꓴ ꓠꓯꓸꓼ ꓗꓪ ꓔ ꓟ ꓧꓴ ꓓꓰˍ ꓟ ꓡꓰ ꓐꓰ ꓥꓳ ꓡꓳꓸ ꓓꓴ ꓟꓽ ꓙꓳˍ ꓟ ꓠꓲꓹ ꓟ ꓫꓸ ꓓꓴ ꓪꓴꓽ ꓧꓶ ꓓꓴ ꓠꓻ ꓓꓴ ꓮ ꓡꓲ ꓫꓱꓽ ꓙꓱꓽ ꓘꓶꓽ ꓥ ꓟꓲ ꓓꓻ ꓬꓰ ꓓꓴ ꓧꓪꓸ ꓬꓰˍ ꓟ ꓧꓴ ꓧꓴ ꓖꓶˍ ꓟ ꓟꓶˍ ꓟ ꓒꓲꓼ ꓡ ꓥꓳ꓿ ꓔ ꓟ ꓧꓴ ꓓꓰ ꓢꓴ ꓐꓴ ꓠꓬ ꓪꓴ-ꓢ ꓐꓯ ꓘꓶ ꓔꓯ ꓙꓵꓻ ꓢꓲ ꓙꓰ ꓔꓬ ꓕꓯ ꓓꓻ ꓬꓰˍ ꓟ ꓡꓰ ꓐꓰ ꓠꓴ ꓜꓲ ꓗꓪ ꓥ ꓟꓲ ꓪꓴ-ꓢ ꓐꓯ ꓘꓶ ꓔꓯ ꓙꓵꓻ ꓢꓲ ꓛꓳ ꓫꓱꓽ ꓔꓬ ꓠꓬ ꓓꓻ ꓬꓰˍ ꓥꓳ ꓧꓪꓸ ꓬꓰˍ ꓥꓳ ꓐꓰ ꓪꓴ-ꓢ ꓐꓯ ꓘꓶ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓸ ꓐ ꓡꓲ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓟ ꓠꓬ ꓕꓱ ꓡꓱ ꓓꓻ ꓬꓰˍ ꓕꓯ ꓬꓲ ꓪꓽ ꓗꓳ ꓡꓳ ꓗꓪ ꓐꓰ ꓢ-ꓟ-ꓡꓲ ꓡ ꓞꓳ ꓕꓲ ꓣꓳ ꓠꓬ ꓞꓼ ꓐꓰ ꓒꓳꓹ ꓬꓲꓼ ꓡ ꓢꓲ ꓬꓰ-ꓢꓴ ꓢꓲ ꓒꓽ ꓔꓯ ꓢꓯꓼ ꓓꓽ ꓟ ꓗꓪ ꓐꓰ ꓫꓸ ꓟꓳˍ ꓟ ꓪꓴ-ꓢ ꓔꓯ ꓟꓲ ꓓꓳꓽ ꓖꓶ ꓢꓲ ꓠꓲ ꓬꓰ-ꓢꓴ ꓛꓲ ꓔꓲ ꓗꓪ ꓟꓳꓼ ꓢꓲ ꓠꓲ ꓬꓰ-ꓢꓴ ꓔꓯ ꓫꓱꓸ ꓖꓶˍ ꓡꓳ꓿ ꓫꓸ ꓟꓳˍ ꓡꓳ꓿ ꓚ ꓟꓲ ꓕꓯ ꓟ ꓗꓪ ꓐꓰ ꓠꓬꓲꓸ ꓠꓬꓲ ꓣꓳ ꓪꓴ-ꓢ ꓦ ꓡꓱ ꓢꓴ ꓢꓳ ꓣꓴ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓡꓳ꓿ ꓬꓰ-ꓢꓴ ꓢꓲ ꓒꓽ ꓐꓯ ꓘꓶ ꓛꓳ ꓫꓱꓽ ꓢꓲ ꓠꓲ ꓣꓳ ꓕꓲ ꓤꓶꓻ ꓗꓪ ꓣꓳ ꓟꓽ ꓓꓵꓽ ꓙꓽ ꓔ ꓟ ꓣꓳ ꓟꓽ ꓬꓰ ꓐ ꓡ ꓟ ꓔꓯ ꓬꓰ-ꓢꓴ ꓢꓲ ꓒꓽ ꓐꓯ ꓘꓶ ꓠ ꓡꓳꓸ ꓢꓲ ꓛꓳ ꓫꓱꓽ ꓔꓬ ꓟ ꓗꓪ ꓐꓰ ꓧꓪꓸ ꓬꓰˍ ꓟ ꓒꓯꓼ ꓔꓶ ꓐ ꓡ ꓕꓯ ꓙꓱꓽ ꓘꓶꓽ ꓗꓪ ꓐꓰ ꓡꓲꓹ ꓬꓰ ꓕꓯ ꓣꓳ ꓠꓬ ꓬꓰ-ꓢꓴ ꓢꓲ ꓒꓽ ꓔꓯ ꓫꓸ ꓟꓳ ꓐꓰ ꓢ-ꓟ-ꓡꓲ ꓡ ꓞꓳ ꓕꓱ ꓕꓲ ꓣꓳ ꓡꓰ ꓐꓰ ꓣꓳ ꓠꓬ ꓬꓰ ꓗꓴꓸ ꓠ ꓗꓹ ꓡꓳ꓿ ꓬꓰ-ꓢꓴ ꓢꓲ ꓒꓽ ꓠꓬ ꓗꓴꓸ ꓣꓳ ꓠꓬ ꓫꓸ ꓟꓳˍ ꓟ ꓟꓽ ꓬꓰ ꓗꓴꓸ ꓕꓱ ꓕꓲ ꓣꓳ ꓡꓰ ꓫꓸ ꓟꓳ ꓐꓰ ꓐꓯ ꓢꓲ ꓠꓲ ꓒꓳꓹ ꓬꓲꓼ ꓡ ꓟ ꓑꓳꓸ ꓓꓴ ꓬꓰ-ꓢꓴ ꓢꓲ ꓒꓽ ꓠꓬ ꓬꓲ ꓔꓯ ꓮ ꓡꓲ ꓐꓰ ꓶ ꓥꓳ ꓛꓱ ꓗꓷ ꓗꓷ ꓠꓴ ꓙꓵꓻ ꓠꓲꓹ ꓗꓪ ꓐꓰ ꓠꓴ ꓠꓻ ꓓꓴ ꓓꓻ ꓣꓳ ꓐꓰ ꓐꓯ ꓔ ꓡꓳ꓿ ꓣꓳ ꓡꓲ ꓢꓴ ꓕꓳ ꓶ ꓗꓪ ꓠꓬ ꓖꓳ ꓡꓱ ꓥ ꓟꓲ ꓕꓱ ꓟꓸ ꓟꓲ ꓬꓲ ꓚꓰ ꓗꓪ ꓠꓬ ꓮ ꓡꓲ ꓐꓯ ꓔ ꓡꓳ꓿ ꓠꓴ ꓠꓬ ꓠꓻ ꓓꓴ ꓓꓻ ꓬꓰ ꓕꓯ ꓥꓪ ꓔꓯ ꓚꓱꓹ ꓬꓲꓼ ꓡ ꓢꓲ ꓠꓲ ꓫꓸ ꓟꓳ ꓐꓰ ꓐꓯ ꓗꓴˍ ꓟ ꓑꓶꓸ ꓓꓴ ꓠꓴ ꓕꓲ ꓤꓶꓻ ꓗꓪ ꓠꓻ ꓓꓴ ꓕꓯ ꓟ ꓗꓪ ꓐꓰ ꓡꓲꓹ ꓬꓰꓳ ꓐꓯˍ ꓟ ꓶꓼ ꓥꓳ ꓛꓱꓽ ꓗꓷˍ ꓡꓳ꓿ ꓖꓳ ꓗꓴꓸ ꓣꓳ ꓠꓬ ꓠꓻ ꓓꓴ ꓓꓻ ꓬꓰˍ ꓡꓳ꓿ ꓖꓳ ꓡꓱ ꓥ ꓟꓲ ꓝꓮꓲ ꓕꓲ ꓘꓪ ꓒꓲꓼ ꓡ ꓓꓻ ꓫꓵꓽ ꓟ ꓗꓷ ꓬꓰˍ ꓡꓳ꓿ ꓖꓳ ꓡꓱ ꓥ ꓟꓲ ꓫꓸ ꓟꓳ ꓐꓯ ꓗꓴꓸ ꓢꓴ ꓢ-ꓟ-ꓡꓲ ꓕꓱ ꓕꓲ ꓣꓳ ꓠꓬ ꓠꓻ ꓓꓴ ꓗꓪ ꓐꓰ ꓬꓲ ꓕꓲ ꓤꓶꓻ ꓝꓮꓲ ꓕꓲ ꓧꓪꓹ ꓠꓻ ꓕꓱ ꓟ ꓟꓽ ꓒꓳꓹ ꓬꓲꓼ ꓡ ꓠꓹ ꓟ ꓐꓱ ꓶ ꓬꓰ-ꓢꓴ ꓢꓲ ꓒꓽ ꓡꓰ ꓬꓲ ꓔꓯ ꓶꓼ ꓥꓳ ꓛꓱꓽ ꓗꓷˍ ꓡꓳ꓿ ꓖꓳ ꓟ ꓑꓳꓸ ꓓꓴ ꓠꓬꓲꓸ ꓠꓬꓲ ꓣꓳꓽ ꓠꓬ ꓬꓰ-ꓢꓴ ꓢꓲ ꓒꓽ ꓔꓯ ꓙꓵꓽ ꓢꓲ ꓠꓲ ꓬꓰ-ꓢꓴ ꓢꓲ ꓒꓽ ꓐꓯ ꓘꓶ ꓔꓯ ꓠꓻ ꓡꓳꓸ ꓢꓲ ꓛꓳ ꓫꓱꓽ ꓔꓬ ꓟ ꓗꓪ ꓐꓰ ꓣꓳꓽ ꓠꓬ ꓩꓴ ꓩꓴ ꓖꓶˍ ꓟ ꓟꓶ ꓬꓰ ꓕꓯ ꓣꓳꓽ ꓠꓬ ꓪꓴ-ꓢ ꓔꓯ ꓕꓲ ꓚ ꓐꓰ ꓕꓲ ꓚ ꓫꓸ ꓟꓳˍ ꓟ ꓪꓴ-ꓢ ꓔꓯ ꓟꓲ ꓓꓳꓽ ꓗꓷ ꓗꓪ ꓟ ꓢ-ꓟ-ꓡꓲ ꓡ ꓞꓳ ꓡꓰ ꓐꓰ ꓗꓷ ꓡ ꓠꓹ ꓟ ꓐꓱ ꓶ ꓪꓴ-ꓢ ꓠꓲꓹ ꓡꓶꓽ ꓙꓳˍ ꓡꓳ꓿ ꓢ-ꓟ-ꓡꓲ ꓡ ꓞꓳ ꓡꓰ ꓐꓰ ꓣꓳꓽ ꓥ ꓟꓲ ꓪꓴ-ꓢ ꓔꓯ ꓫꓸ ꓟꓳ ꓠꓲ ꓐꓰ ꓐꓯ ꓕꓯ ꓠꓬ ꓣꓳꓽ ꓕꓲ ꓤꓶꓻ ꓗꓪ ꓙꓱꓽ ꓘꓶꓽ ꓗꓪ ꓐꓰ ꓡꓲꓹ ꓬꓰ ꓥꓳ꓿ ꓣꓳꓽ ꓕꓲ ꓤꓶꓻ ꓗꓪ ꓔ ꓟꓽ ꓧꓴꓽ ꓓꓲꓽˍ ꓟ ꓠꓻ ꓓꓴ ꓟꓽ ꓓ ꓬꓰ ꓐ ꓡ ꓡꓰ ꓫꓵꓽ ꓟ ꓪꓴꓽ ꓧꓶ ꓓꓴ ꓠꓲꓹ ꓟ ꓫꓸ ꓓꓴ ꓗꓪ ꓐꓰ ꓣꓳꓽ ꓕꓲ ꓤꓶꓻ ꓗꓪ ꓡꓲꓹ ꓬꓰ ꓓꓴ ꓗꓷ ꓬꓰ ꓥꓳ꓿ ꓖꓳ ꓟ ꓠꓬ ꓝꓮꓲ ꓕꓲ ꓧꓪꓹ ꓣꓳ ꓕꓯꓼ ꓢꓳ ꓗꓪ ꓟꓽ ꓒꓳꓹ ꓬꓲꓼ ꓡ ꓠꓹ ꓟ ꓐꓱ ꓶ ꓠꓬ ꓣꓳ ꓠꓬ ꓮ ꓕꓯ ꓥ ꓟꓲ ꓪꓴ-ꓢ ꓔꓯ ꓢ-ꓟ-ꓡꓲ ꓡ ꓞꓳ ꓕꓱ ꓕꓲ ꓣꓳ ꓡꓰ ꓐꓰ ꓣꓳ ꓥ ꓟꓲ ꓪꓴ-ꓢ ꓔꓯ ꓫꓸ ꓟꓳ ꓐꓰ ꓐꓯ ꓐ ꓡ ꓠꓹ ꓟ ꓐꓱ ꓶ ꓐꓯ ꓗꓴꓸ ꓠꓹ ꓟ ꓐꓱ ꓶ ꓚ ꓟꓲꓽ ꓕꓱ ꓟ ꓗꓪ ꓐꓰ ꓣꓳ ꓠꓬ ꓢꓳ ꓣꓴ ꓡꓯ ꓐꓰ ꓠꓴ ꓠꓲꓹ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓖꓳ ꓟ ꓑꓳꓸ ꓓꓴ ꓠꓲꓹ ꓠꓵˍ ꓟ ꓣꓳ ꓡꓲ ꓢꓴ ꓬꓲꓼ ꓤ ꓠꓬꓲ ꓤ ꓐꓴ ꓠꓴ ꓠꓬ ꓪꓴ-ꓢ ꓦ ꓡꓱ ꓢꓴ ꓕꓲ ꓣꓳ ꓥ ꓡꓳ ꓐꓰ ꓐꓯ ꓕꓯ ꓠꓬ ꓪꓴ-ꓢ ꓔꓯ ꓫꓸ ꓟꓳˍ ꓟ ꓗꓪ ꓠꓲꓹ ꓟ ꓡꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓲꓹ ꓟ ꓡꓲꓽ ꓔꓲ ꓔꓲ ꓐꓰ ꓟꓽ ꓥ ꓥ ꓐꓰ ꓪꓴ-ꓢ ꓔꓯ ꓫꓸ ꓟꓳˍ ꓟ ꓗꓪ ꓪꓴ-ꓢ ꓟꓲꓽ ꓬꓰ ꓙ ꓔꓳꓹ ꓙˍ ꓟ ꓗꓪ ꓪꓴ-ꓢ ꓟꓲꓽ ꓐꓲꓽ ꓘꓶꓽ ꓗꓪ ꓣꓳꓽ ꓠꓬ ꓗꓹ ꓛꓲ ꓛꓲ ꓐꓰ ꓢ-ꓟ-ꓡꓲ ꓔ ꓟꓽ ꓩꓴ ꓓꓲ ꓢꓴ ꓕꓱ ꓕꓲ ꓣꓳ ꓡꓰ ꓐꓰ ꓣꓳ ꓥ ꓟꓲ ꓪꓴ-ꓢ ꓔꓯ ꓢꓯꓼ ꓓꓽ ꓟ ꓗꓪ ꓐꓰ ꓮ ꓘꓶ ꓛꓲ ꓣꓳ ꓢꓯꓼ ꓙꓳˍ ꓠꓬ ꓙꓳˍ ꓟ ꓢꓯꓼ ꓪꓽ ꓗꓪ ꓐꓰ ꓪꓴ-ꓢ ꓔꓯ ꓫꓸ ꓟꓳ ꓐꓯ ꓗꓴꓸ ꓝꓲ꓿ ꓕꓱ ꓡꓱ ꓐꓯ ꓗꓴˍ ꓟ ꓗꓪ ꓐꓰ ꓠꓴ ꓕꓲ ꓤꓶꓻ ꓗꓪ ꓠꓴ ꓔꓯ ꓮ ꓒꓵꓽ ꓮ ꓑ ꓗꓪ ꓐꓰ ꓡꓻˍ ꓟ ꓮꓸ ꓓꓯꓼ ꓬꓲ ꓪꓽ ꓗꓪ ꓐꓰ ꓡꓻˍ ꓟ ꓙꓱꓽ ꓘꓶꓽ ꓗꓪ ꓐꓰ ꓮꓽ ꓙꓵ ꓠꓬ ꓝꓮꓲ ꓕꓲ ꓧꓪꓹ ꓟꓽ ꓒꓳꓹ ꓬꓲꓼ ꓡ ꓓꓴ ꓠꓴ ꓕꓯꓼ ꓢꓳ ꓗꓪ ꓪꓴ-ꓢ ꓡꓰ ꓖꓶˍ ꓟ ꓓꓻ ꓬꓰ ꓝꓲˍ ꓟ ꓩꓴ ꓩꓴ ꓖꓶˍ ꓟ ꓟꓶˍ ꓟ ꓡꓯꓼ ꓫꓴ ꓠꓬ ꓕꓲ ꓞꓲꓼ ꓕꓲ ꓑ ꓗꓪ ꓛꓲ ꓟꓲ ꓠꓯ ꓗꓪ ꓕꓲ ꓤꓶꓻ ꓠꓴ ꓗꓹ ꓛꓲ ꓓꓴ ꓶꓼ ꓫ ꓪ ꓠꓹ ꓟ ꓐꓱ ꓶ ꓫꓸ ꓟꓳ ꓫꓸ ꓟꓳ ꓐꓯˍ ꓟ ꓔꓯ ꓮ ꓕꓯ ꓥ ꓟꓲ ꓐꓯ ꓐ ꓡ ꓝꓲ ꓐꓰ ꓠꓴ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿